ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓟ ꓠꓬ ꓢꓷꓸ ꓢꓶꓽ ꓜꓯꓼ ꓐꓰ ꓜꓽ ꓑ ꓤ ꓐꓯˍ ꓟ ꓕꓱ ꓕꓲ ꓒꓳꓹ ꓗꓪ ꓐꓰ ꓢꓷꓸ ꓙ ꓟꓳ ꓙ ꓠꓲꓹ ꓫꓵˍ ꓡꓳ꓿ ꓮꓽ ꓠꓴ ꓕꓯ ꓮꓸ ꓓꓲꓽ ꓪꓴꓽˍ ꓟ ꓢꓲ ꓜꓲ ꓕꓲ ꓜꓲ ꓙꓳˍ ꓡꓳ꓿ ꓜꓽ ꓑ ꓤ ꓕꓲ ꓣꓳ ꓥꓯ ꓢꓲ ꓜꓲ ꓘꓳ ꓕꓲ ꓜꓲ ꓔꓯ ꓮꓽ ꓘꓶꓻ ꓠꓲꓹ ꓠꓴˍ ꓡꓳ꓿ ꓖꓳ ꓡꓱ ꓬꓲ ꓠꓲꓹ ꓠꓴˍ ꓟ ꓪꓴꓸ ꓠꓬꓲ ꓮ ꓕꓯ ꓥꓯꓸ ꓟꓲ ꓢꓲ ꓜꓲ ꓙꓽ ꓘꓪ ꓡꓳ ꓖꓪ ꓓꓴ ꓡ ꓡꓳ꓿ ꓬꓲ ꓠꓬ ꓢꓲ ꓜꓲ ꓔꓯ ꓓꓰꓽ ꓢꓲ ꓢꓲ ꓜꓲ ꓗꓪ ꓓꓵˍ ꓟ ꓢꓷꓸ ꓢꓶꓽ ꓔꓯ ꓜꓽ ꓢꓲ ꓠꓬꓲ ꓮ ꓕꓯ ꓥꓯꓸ ꓟꓲ ꓢꓲ ꓜꓲ ꓬꓲ ꓙꓽ ꓘꓪ ꓬꓲꓻ ꓟꓶ ꓔꓬ ꓡꓳ꓿ ꓬꓲ ꓢꓷꓸ ꓢꓶꓽ ꓜꓲ ꓔꓯ ꓠꓲꓹ ꓠꓴˍ ꓟ ꓡꓰ ꓐꓰ ꓢꓷꓸ ꓢꓶꓽ ꓜꓲ ꓥ ꓟꓲ ꓜꓽ ꓑ ꓤ ꓬꓲ ꓔꓯ ꓮꓽ ꓘꓶꓻ ꓠꓲꓹ ꓠꓴˍ ꓟ ꓥ ꓡꓳ꓿ ꓖꓳ ꓡꓱ ꓢꓲ ꓟꓶ ꓫꓵꓽ ꓡ ꓕꓯ ꓥꓯ ꓜꓽ ꓑ ꓤ ꓥꓯ ꓮꓽ ꓤ ꓤ ꓪꓴꓽ ꓡ ꓪ꓿ ꓖꓳ ꓕꓯ ꓢꓷꓸ ꓢꓶꓽ ꓜꓲ ꓑ ꓕꓬ ꓕꓲ ꓠꓬꓲ ꓡꓰ ꓕꓲ ꓠꓬꓲ ꓔꓬ ꓟ ꓐ ꓡꓳ꓿ ꓕꓲ ꓠꓬꓲ ꓙꓳˍ ꓕꓯ ꓜꓽ ꓑ ꓤ ꓥꓯ ꓢꓷꓸ ꓢꓶꓽ ꓜꓲ ꓑ ꓕꓬ ꓛꓲ ꓡ ꓪ꓿ ꓒꓬꓱꓽ ꓟꓬꓽ ꓠꓯꓸꓼ ꓗꓪ ꓠꓲꓹ ꓟ ꓟꓽ ꓢ ꓟ ꓔꓯ ꓡꓳꓸ ꓟꓳˍ ꓡꓳ꓿ ꓖꓳ ꓕꓯ ꓡꓬ ꓥꓪ ꓐꓰ ꓕꓲ ꓪꓽ ꓡꓳ ꓖꓪ ꓡꓰ ꓐꓰ ꓢꓷꓸ ꓢꓶꓽ ꓜꓲ ꓡꓰ ꓜꓽ ꓑ ꓤ ꓔꓯ ꓐꓬ ꓡꓳ꓿ ꓮ ꓟꓶ ꓠꓬ ꓥꓪ ꓜꓽ ꓠꓴ ꓟꓽ ꓗꓷ ꓡꓰ ꓪ꓿ ꓖꓳ ꓡꓱ ꓔ ꓟ ꓪꓴꓸ ꓠꓬꓲ ꓢꓲ ꓜꓲ ꓠꓴ ꓐꓰ ꓕꓲ ꓛꓳꓼ ꓥꓪ ꓗꓹ ꓟ ꓐ ꓡ ꓡꓳ ꓖꓪ ꓟ ꓐ ꓡꓳ ꓐꓰ ꓖꓳ ꓡꓰ ꓐꓬ ꓡꓳ꓿ ꓖꓳ ꓕꓯ ꓢꓷꓸ ꓢꓶꓽ ꓜꓲ ꓡꓰ ꓬꓲ ꓔꓯ ꓐꓬ ꓡꓳ꓿ ꓠꓲꓹ ꓟ ꓟꓽ ꓢ ꓳ ꓛꓳ ꓒꓯꓹ ꓳ꓾ ꓥꓪ ꓠꓴ ꓔꓯ ꓖꓶ ꓓꓴ ꓮꓸ ꓫꓵ ꓥꓯ ꓟꓲ ꓟꓽ ꓙꓳ꓿ ꓖꓳ ꓡꓱ ꓐꓯ ꓥꓯ ꓟꓲ ꓥꓪ ꓠꓯꓸꓼ ꓗꓪ ꓓꓵˍ ꓟ ꓢꓷꓸ ꓢꓶꓽ ꓮꓽ ꓙꓵ ꓔꓯ ꓧꓼ ꓖꓰ ꓢꓷ ꓪꓴꓽ ꓤ꓿ ꓖꓳ ꓕꓯ ꓒꓴ ꓪ ꓡ ꓥꓳ ꓐꓰ ꓖꓳ ꓡꓰ ꓐꓬ ꓡꓳ꓿ ꓜꓽ ꓑ ꓤ ꓬꓲ ꓠꓬ ꓮꓽ ꓘꓶꓸ ꓗꓪ ꓛꓲ ꓠꓲꓹ ꓟ ꓓꓴ ꓙꓽ ꓫ ꓡꓰ ꓪ꓿ ꓖꓳ ꓕꓯ ꓬꓲ ꓠꓬ ꓢꓷꓸ ꓢꓶꓽ ꓜꓲ ꓠꓯꓸꓼ ꓗꓪ ꓓꓵˍ ꓟ ꓢꓷꓸ ꓢꓶꓽ ꓮꓽ ꓙꓵ ꓔꓯ ꓧꓼ ꓔꓯꓹ ꓙꓰ ꓢꓲ ꓠꓬꓲ ꓗꓸ ꓗꓸ ꓛꓲ ꓛꓲ ꓐꓰ ꓦꓲ ꓘꓴꓽ ꓗꓪ ꓬꓰ ꓙꓰˍ ꓡꓳ꓿ ꓟꓶ ꓤ ꓟꓶ ꓫꓵꓽ ꓡ ꓕꓯ ꓢꓷꓸ ꓢꓶꓽ ꓜꓲ ꓙꓳˍ ꓟ ꓗꓪ ꓜꓽ ꓑ ꓤ ꓠꓬ ꓟꓽ ꓡ ꓪ꓿ ꓖꓳ ꓕꓯ ꓢꓷꓸ ꓢꓶꓽ ꓜꓲ ꓬꓲ ꓠꓬ ꓮꓽ ꓘꓶꓸ ꓗꓪ ꓛꓲ ꓠꓲꓹ ꓟ ꓫ ꓔꓬ ꓡꓳ꓿ ꓕꓲ ꓠꓬꓲ ꓛꓲ ꓡ ꓠꓬ ꓜꓽ ꓑ ꓤ ꓬꓲ ꓕꓲ ꓣꓳ ꓠꓬ ꓞꓳ ꓟꓳꓽ ꓗꓷ ꓡꓰ ꓪ꓿ ꓢꓷꓸ ꓢꓶꓽ ꓜꓲ ꓙꓳˍ ꓟ ꓗꓪ ꓝꓮꓲ ꓔꓯ ꓧꓪ ꓛꓲ ꓡꓳ꓿ ꓖꓳ ꓕꓯ ꓥ ꓟꓲ ꓞꓳ ꓟꓳꓽ ꓬꓲ ꓠꓯꓸꓼ ꓗꓪ ꓬꓲ ꓒꓵꓽ ꓟꓬ ꓠꓯꓸꓼ ꓗꓪ ꓟꓽ ꓗꓸ ꓛꓲˍ ꓟ ꓔꓯ ꓡꓳꓸ ꓟꓳˍ ꓡꓳ꓿ ꓖꓳ ꓕꓯ ꓡꓬ ꓥꓪ ꓐꓰ ꓕꓲ ꓛꓳꓼ ꓡꓳ ꓖꓪ ꓡꓰ ꓐꓰ ꓢꓷꓸ ꓢꓶꓽ ꓜꓲ ꓡꓰ ꓜꓽ ꓑ ꓤ ꓔꓯ ꓐꓯˍ ꓡꓳ꓿ ꓖꓳ ꓡꓱ ꓐꓯ ꓥ ꓟꓲ ꓜꓽ ꓑ ꓤ ꓠꓬ ꓮ ꓟꓶ ꓠꓬ ꓥꓪ ꓠꓬ ꓟꓳꓽ ꓡꓰ ꓪ꓿ ꓥꓪ ꓠꓴ ꓐꓰ ꓡꓳ ꓖꓪ ꓙꓵꓹ ꓟꓽ ꓙꓳ꓿ ꓥꓪ ꓠꓯꓸꓼ ꓗꓪ ꓥꓪ ꓤ ꓥꓪ ꓠꓴ ꓐꓴ ꓐꓰ ꓕꓲ ꓛꓳꓼ ꓔꓬ ꓠꓹ ꓟ ꓐꓱ ꓶ ꓦꓲ ꓣꓱꓽ ꓬꓰˍ ꓡꓳ꓿ ꓠꓴ ꓥꓪ ꓔꓯ ꓖꓶ ꓐ ꓡꓯ ꓐꓰ ꓜꓽ ꓑ ꓤ ꓡꓰ ꓠꓽ ꓠꓬ ꓡꓳ꓿ ꓖꓳ ꓕꓯ ꓢꓷꓸ ꓢꓶꓽ ꓜꓲ ꓠꓬ ꓦꓲ ꓠꓬ ꓖꓶ ꓟꓽ ꓐ ꓡ꓿ ꓖꓳ ꓡꓱ ꓐꓯ ꓥ ꓟꓲ ꓠꓴ ꓚꓵ ꓚꓵ ꓣꓱꓽ ꓬꓰˍ ꓐꓯ ꓠꓬ ꓥꓪ ꓠꓯꓸꓼ ꓗꓪ ꓙꓳˍ ꓟ ꓬꓲ ꓡꓯꓼ ꓧꓹ ꓮꓽ ꓙꓵ ꓔꓯ ꓣꓴ ꓗꓷ ꓢꓲ ꓠꓴ ꓦꓲ ꓫꓬꓻ ꓬꓲ ꓐꓰ ꓐꓯˍ ꓡꓳ꓿ ꓖꓳ ꓕꓯ ꓞꓳ ꓟꓳꓽ ꓬꓲ ꓠꓬ ꓮꓽ ꓘꓶꓸ ꓗꓸ ꓛꓲ ꓡꓰ ꓢꓲ ꓠꓬꓲ ꓢꓲ ꓜꓲ ꓔꓯ ꓘꓶꓻ ꓢꓲ ꓠꓬꓲ ꓔꓬ ꓖꓴ ꓦꓲ ꓫꓬꓻ ꓪ ꓡꓰ ꓪ꓿ ꓖꓳ ꓡꓱ ꓐꓯ ꓥ ꓟꓲ ꓢꓷꓸ ꓢꓶꓽ ꓜꓲ ꓠꓬ ꓮꓽ ꓘꓶꓸ ꓗꓪ ꓛꓲ ꓠꓲꓹ ꓟ ꓫꓸ ꓔꓬ ꓡꓳ꓿ ꓟꓶ ꓜ ꓟꓽ ꓡꓳꓼ ꓬꓰ ꓕꓯ ꓞꓳ ꓟꓳꓼ ꓬꓲ ꓥꓯ ꓝꓮꓲ ꓕꓯ ꓧꓪ ꓡ ꓢꓲ ꓠꓬꓲ ꓢꓷꓸ ꓢꓷ ꓜꓲ ꓑ ꓕꓲ ꓦꓰꓼ ꓡ ꓡꓳ꓿ ꓖꓳ ꓕꓯ ꓢꓷꓸ ꓢꓷ ꓜꓲ ꓡꓰ ꓐꓯˍ ꓡꓳ꓿ ꓡꓬ ꓥꓪ ꓗꓷ ꓥꓯ ꓡꓳ ꓖꓪ ꓡꓰ ꓐꓰ ꓐꓯˍ ꓡꓳ꓿ ꓖꓳ ꓕꓯ ꓞꓳ ꓟꓳꓼ ꓡꓰ ꓮ ꓟꓶ ꓥꓪ ꓠꓬ ꓟꓳꓼ ꓡ ꓪ꓾ ꓠꓴ ꓐꓲ ꓕꓲ ꓛꓳꓼ ꓡꓳ ꓖꓪ ꓠꓹ ꓟ ꓬꓲ ꓙꓵꓹ ꓟꓽ ꓙꓳ꓿ ꓡꓳ ꓖꓪ ꓥ ꓟꓲ ꓡꓳ ꓖꓪ ꓟꓽ ꓘꓴ꓿ ꓥꓪ ꓮ ꓟꓶ ꓠꓬ ꓞꓲ ꓟꓳꓼ ꓡꓰ ꓟꓽ ꓪꓴꓸ ꓠꓬꓲ ꓥꓪ ꓗꓸ ꓗꓸ ꓕꓲ ꓛꓬ ꓐꓰ ꓔꓬ ꓠꓹ ꓟ ꓐꓱ ꓶ ꓓꓲꓽ ꓡꓲ ꓕꓲ ꓢꓶꓽ ꓣꓱꓽ ꓬꓯꓼˍ ꓡꓳ꓿ ꓠꓴ ꓥꓪ ꓔꓯ ꓖꓶ ꓐ ꓡꓯ ꓐꓰ ꓠꓽ ꓠꓬꓲˍ ꓡꓳ꓿ ꓖꓳ ꓕꓯ ꓢꓷꓸ ꓢꓷ ꓜꓲ ꓡꓰ ꓐꓯˍ ꓡꓳ꓿ ꓥꓪ ꓠꓴ ꓔꓯ ꓥꓯ ꓓꓲꓽ ꓡꓲ ꓥꓯ ꓖꓴ ꓟꓽ ꓐ ꓡ꓿ ꓖꓳ ꓡꓱ ꓐꓯ ꓥ ꓟꓲ ꓠꓴ ꓣꓱꓽ ꓬꓯꓼˍ ꓐꓯ ꓠꓬ ꓥꓪ ꓠꓯꓸꓼ ꓗꓪ ꓙꓳˍ ꓢꓰꓽˍ ꓟ ꓢꓲ ꓜꓲ ꓮꓲ ꓡꓯ ꓦ ꓮꓽ ꓙꓵ ꓔꓯ ꓣꓴ ꓟꓶ ꓗꓷ ꓢꓲ ꓠꓴ ꓓꓲꓽ ꓡꓲ ꓕꓲ ꓟ ꓫꓸ ꓬꓲ ꓐꓰ ꓐꓯ ꓩ ꓡꓳ꓿ ꓖꓳ ꓕꓯ ꓞꓳ ꓟꓳꓼ ꓬꓲ ꓥꓯ ꓮ ꓘꓶꓸ ꓗꓪ ꓛꓲ ꓗꓸ ꓛꓲ ꓡꓰ ꓢꓲ ꓠꓬꓲ ꓢꓷꓸ ꓢꓷ ꓜꓲ ꓮꓽ ꓙꓵ ꓔꓯ ꓘꓶꓻ ꓪꓴꓽ ꓢꓲ ꓓꓲꓽ ꓡꓲ ꓫꓸ ꓢꓲ ꓠꓬꓲ ꓗꓸ ꓗꓸ ꓕꓲ ꓛꓬ ꓐꓰ ꓔꓬ ꓠꓬ ꓡꓳ꓿ ꓖꓳ ꓕꓯ ꓢꓷꓸ ꓢꓷ ꓜꓲ ꓠꓬ ꓞꓳ ꓟꓳꓼ ꓬꓲ ꓪꓽ ꓢꓯꓸ ꓐ ꓠꓲ ꓔꓬ ꓟ ꓔꓯ ꓡꓳ ꓟꓳꓻ ꓕꓯ ꓬꓲ ꓥ ꓟꓲ ꓮ ꓘꓶꓸ ꓗꓪ ꓛꓲ ꓠꓲꓹ ꓟ ꓢ ꓢꓲ ꓟꓬ ꓐꓲ ꓓꓳ ꓡꓰˍ ꓡꓳ꓿ ꓟꓸ ꓟꓲ ꓕꓱ ꓟ ꓗꓪ ꓣꓳ ꓮ ꓡꓲ ꓐꓲ ꓟꓳꓻ ꓪ ꓓꓻ ꓐꓯ ꓠꓬ ꓢꓷꓸ ꓢꓷ ꓜꓲ ꓕꓱ ꓟ ꓠꓬ ꓣꓳ ꓮ ꓐ ꓮ ꓟ ꓗꓷ ꓠꓬ ꓪꓽˍ ꓡꓳ꓿ ꓣꓳ ꓐꓴ ꓞꓲ ꓣꓳ ꓟ ꓕꓲ ꓙꓵꓹ ꓗꓪ ꓠꓬ ꓮ ꓐ ꓮ ꓟ ꓐꓯ ꓢꓲ ꓠꓲ ꓗꓸ ꓗꓸ ꓛꓲ ꓛꓲ ꓐꓰ ꓦꓲ ꓘꓴ ꓗꓪ ꓡꓳ ꓗꓪ ꓢꓲ ꓔꓬ ꓗꓹ ꓡꓳ꓿ ꓖꓳ ꓡꓱ ꓐꓯ ꓥ ꓟꓲ ꓞꓲ ꓪꓴꓽ ꓡ ꓕꓯ ꓠꓬ ꓕꓲ ꓣꓳ ꓕꓲ ꓗ ꓔꓬ ꓖꓰ ꓢꓲ ꓕꓲ ꓣꓳ ꓕꓲ ꓦꓲ ꓔꓬ ꓠ ꓔ ꓟ ꓥ ꓡꓳ꓿ ꓣꓳ ꓠꓯꓸꓼ ꓗꓪ ꓫꓸ ꓓꓴ ꓙꓳˍ ꓕꓯ ꓣꓳ ꓮ ꓐ ꓮ ꓟ ꓔꓯ ꓓꓴ ꓙꓽ ꓛꓲˍ ꓟ ꓥ ꓡꓳ꓿ ꓣꓳ ꓤ ꓠꓱ ꓐꓴ ꓡꓰ ꓮꓸ ꓫꓵ ꓬꓲ ꓥꓳꓽ ꓡꓰ ꓡ ꓐꓯ ꓥ ꓟꓲ ꓣꓳ ꓮ ꓐ ꓮ ꓟ ꓠꓬ ꓣꓳ ꓔꓯ ꓣꓱꓽ ꓬꓰˍ ꓟ ꓪꓴꓸ ꓠꓬꓲ ꓣꓳ ꓠꓯꓸꓼ ꓗꓪ ꓟꓽ ꓐꓲ ꓜꓲꓼˍ ꓟ ꓮꓽ ꓙꓵ ꓔꓯ ꓬꓲ ꓪꓽ ꓠꓬ ꓐꓲ ꓜꓲꓼ ꓠꓹ ꓟ ꓐꓱ ꓶ ꓢꓯꓼ ꓕꓴ ꓖꓶˍ ꓟ ꓥ ꓡꓳ꓿ ꓬꓲ ꓪꓽ ꓠꓯꓸꓼ ꓗꓪ ꓓꓴꓽ ꓙꓽ ꓫꓸ ꓓꓴ ꓮ ꓟꓬ ꓗꓪ ꓛꓲ ꓙꓳˍ ꓡ ꓐꓯ ꓥ ꓟꓲ ꓣꓳ ꓤ ꓣꓳ ꓠꓱ ꓐꓱ ꓶ ꓮ ꓕꓯ ꓥ ꓟꓲ ꓪꓽ ꓢꓱ ꓐ ꓠꓲ ꓔꓬ ꓟ ꓥ ꓡꓳ꓿ ꓣꓳ ꓥ ꓟꓲ ꓮ ꓛꓲ ꓐꓰ ꓙꓽ ꓟꓶ ꓠꓬꓲ ꓡꓯ ꓕꓲ ꓗ ꓕꓲ ꓧꓪ ꓣꓳ ꓮ ꓐ ꓮ ꓟ ꓔꓯ ꓢꓲ ꓜꓲ ꓕꓲ ꓜꓲ ꓟ ꓡꓰ ꓐꓰ ꓫꓸ ꓟꓳ ꓗꓷ ꓟ ꓟꓽ ꓥ ꓡ꓿ ꓖꓳ ꓡꓱ ꓐꓯ ꓥ ꓟꓲ ꓣꓳ ꓬꓲꓻ ꓙꓵꓻ ꓙꓳˍ ꓢꓰꓽˍ ꓡꓳ꓿ ꓬꓲꓻ ꓙꓵꓻ ꓙꓳˍ ꓕꓯ ꓣꓳ ꓮ ꓐ ꓮ ꓟ ꓔꓯ ꓝꓮꓲ ꓕꓲ ꓧꓪ ꓣꓳ ꓬꓲꓻ ꓙꓽ ꓓꓴ ꓬꓲꓼ ꓡꓯ꓿ ꓣꓳ ꓮ ꓐ ꓮ ꓟ ꓔꓯ ꓠꓴ ꓓꓴ ꓬꓲꓼ ꓡꓯ꓿ ꓮ ꓡꓲ ꓗꓪ ꓔꓬ ꓡ ꓐꓰ ꓡꓰ ꓮ ꓡꓲ ꓗꓪ ꓛꓲ ꓡ ꓐꓰ ꓡꓰ ꓣꓳ ꓮ ꓐ ꓮ ꓟ ꓔꓯ ꓬꓲꓻ ꓙꓽ ꓠꓹ ꓟ ꓕꓽ ꓟꓲ ꓡꓰ ꓐꓰ ꓢꓷꓸ ꓙ ꓟꓳ ꓙ ꓩꓴ ꓡ ꓟ ꓥ ꓡꓳ꓿ ꓠ ꓡꓳ ꓘꓳ ꓣꓴ ꓙ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓲ